ꓧꓪ ꓧꓪ ꓕꓱ ꓕꓲ ꓙꓵꓹ ꓠꓬ ꓦ-ꓣ ꓐꓯˍ ꓟ ꓦ-ꓣ-ꓠ ꓡꓳ ꓒꓱ ꓚꓱꓽ ꓔꓯ ꓟꓳꓸ ꓐꓯ ꓟꓸ ꓖꓶ ꓓꓴ ꓥꓳ꓿ ꓦ-ꓣ-ꓠ ꓠꓬ ꓮ ꓟꓶ ꓕꓲ ꓞꓲꓼ ꓗꓪ ꓠꓬ ꓔꓴ-ꓣꓴ-ꓗꓷ ꓗꓪ ꓬꓲꓼ ꓗꓹ ꓟ ꓞꓳ ꓘꓹ ꓕꓲ ꓘꓹ ꓥ ꓐꓷ ꓢꓷ ꓗꓶꓸ ꓕꓯ ꓡꓳ ꓒꓱ ꓠꓬ ꓐꓬ ꓡꓰ ꓐꓷ꓿ ꓬꓲ ꓚꓰ ꓬꓲ ꓪꓴꓸ ꓕꓶꓽ ꓗꓪ ꓠꓬ ꓕꓯ-ꓣ ꓐꓰ ꓬꓲ ꓞꓲꓼ ꓤ ꓡꓯꓸ ꓤ ꓐꓴ ꓥ ꓟ ꓮ-ꓐ-ꓡ-ꓦ ꓐꓴ ꓔꓲ ꓑꓹ ꓤ ꓔꓬ ꓔꓶꓸ ꓕꓲ ꓔꓶꓸ ꓥ ꓐꓷ꓿ ꓖꓳ ꓡꓱ ꓢꓲ ꓠꓬꓲ ꓦ-ꓣ-ꓠ ꓠꓬ ꓮ-ꓢꓲ-ꓣꓲ-ꓬ ꓞꓳ ꓫꓵꓽ ꓐꓴ ꓡꓳ ꓒꓱ ꓓꓽ ꓟ ꓥ ꓟꓲ ꓕꓲ ꓟ ꓥ ꓐꓷ꓿ ꓮ-ꓐ-ꓡ-ꓦ ꓐꓰ ꓡꓳ-ꓔꓶ ꓠꓬ ꓦ-ꓣ-ꓠ ꓕꓲ ꓔꓶꓸ ꓗꓪ ꓔꓬ ꓢꓲ ꓠꓬꓲ ꓖꓳ ꓕꓲ ꓘꓳꓸ ꓗꓪ ꓐꓰ ꓘꓹ-ꓠ ꓟꓵꓽ ꓗꓪ ꓓꓳ ꓙꓰ ꓫꓵꓽ ꓥ ꓐꓷ ꓥ꓿ ꓮ-ꓐ-ꓡ-ꓦ ꓠꓬ ꓖꓳ ꓕꓲ ꓘꓳꓸ ꓗꓪ 175 ꓘꓳꓼ ꓗꓪ ꓛꓲ ꓖꓳ ꓕꓲ ꓘꓳꓸ ꓗꓪ ꓔꓬ ꓢꓲ ꓠꓬꓲ ꓘꓹ-ꓠ ꓟꓵꓽ ꓗꓪ ꓓꓳ ꓙꓰ ꓫꓬꓼ ꓐꓷ꓿ ꓖꓳ ꓟ ꓡꓰ ꓟꓽ ꓞꓲ ꓡꓳ-ꓔꓶ ꓥ ꓟꓲ ꓖꓳ ꓕꓲ ꓘꓳꓸ ꓗꓪ ꓔꓬ ꓢꓲ ꓠꓬꓲ ꓝꓸ ꓢꓲ ꓓꓳ ꓙꓰ ꓫꓬꓼ ꓐꓷ꓿ ꓖꓳ ꓡꓱ ꓢꓲ ꓠꓬ ꓮ-ꓐ-ꓡ-ꓦ ꓬꓲ ꓡꓲ ꓑꓸ ꓥ ꓟ ꓬ-ꓗꓴ ꓠꓬ ꓬ-ꓪꓵ ꓥ ꓟ ꓡ-ꓐ-ꓠ ꓔꓬ ꓟ ꓟꓵꓽ 20 ꓘꓳꓼ ꓟꓬꓱꓽ ꓬꓰ ꓙ ꓟ ꓚꓱꓹ ꓡꓳꓸ ꓟꓳꓻ ꓪ ꓓꓽ ꓡꓳ꓿ ꓕꓲ ꓪꓸ ꓔꓲ 19 ꓕꓱ 12 ꓝꓲꓸ꓾ ꓬꓲ-ꓢ-ꓬ 37 ꓕꓱ 12 ꓝꓲꓸ ꓗꓪ BC 800 ꓐꓰ 700 ꓠꓬꓲꓽ ꓘꓴꓸ ꓚ ꓗꓪ ꓠꓬ ꓮ-ꓢꓲ-ꓣꓲ-ꓬ ꓪꓸ ꓔꓲ ꓐꓴ ꓠꓬ ꓕꓱ ꓟ ꓦ-ꓣ-ꓠ ꓔꓯ ꓧꓪꓸ ꓡꓰꓳ ꓫꓵꓽ ꓥ ꓐꓷ꓿ ꓮ-ꓢꓲ-ꓣꓲ-ꓬ ꓪꓸ ꓔꓲ ꓐꓴ ꓙꓲˍ ꓟ ꓕꓲ ꓞꓲꓼ ꓗꓪ ꓠꓬ BC 2000 ꓘꓳꓼ ꓖꓽ ꓡꓯꓼ ꓖꓽ ꓙꓲ ꓗꓪ ꓠꓬ ꓦ-ꓣ-ꓠ ꓡꓳ ꓒꓱ ꓔꓯ ꓫꓬꓹ ꓢꓷ꓿ ꓖꓳ ꓕꓲ ꓙꓵꓹ ꓗꓪ ꓦ-ꓣ-ꓠ ꓡꓳ ꓒꓱ ꓠꓬ ꓶꓻ ꓡꓯꓼ ꓟꓴˍ ꓟ ꓔꓯ ꓢꓲ ꓗꓪ ꓟꓽ ꓓ ꓬꓴ ꓚꓲˍ ꓟ ꓮ-ꓢꓲ-ꓣꓲ-ꓬ ꓪꓸ ꓔꓲ ꓐꓴ ꓙꓲꓽ ꓔꓶꓸ ꓗꓪ ꓟ ꓡꓳ ꓒꓱ ꓕꓲ ꓟ ꓥ ꓐꓷ꓿ ꓮ-ꓢꓲ-ꓣꓲ-ꓬ ꓪꓸ ꓔꓲ ꓐꓴ ꓙꓲꓽˍ ꓕꓯ ꓠꓬ ꓦ-ꓣ-ꓠ ꓡꓳ ꓒꓱ ꓠꓬ ꓮꓽ ꓘꓶꓸ ꓪꓴꓽˍ ꓟ ꓡꓳ ꓒꓱ ꓕꓲ ꓟ ꓗ ꓡꓰ ꓢꓲ ꓓ-ꓟ-ꓢꓷ ꓐꓰ ꓠꓲ-ꓠꓲ-ꓪꓰ ꓡꓳ ꓒꓱ ꓗ-ꓛꓲ-ꓟꓲ ꓡꓳ ꓒꓱ ꓠꓬꓲꓽ ꓗꓴꓸ ꓚ ꓗꓪ ꓚ ꓚꓱꓹ ꓓꓽ ꓟ ꓛꓳ ꓫꓬꓼ ꓐꓷ꓿ ꓦꓲ-ꓡꓲ ꓞꓳ ꓤ ꓐꓴ ꓙꓲꓽˍ ꓟ ꓕꓲ ꓞꓲꓼ ꓗꓪ ꓠꓬ ꓦ-ꓣ-ꓠ ꓡꓳ ꓒꓱ ꓔꓯ ꓠꓬ ꓮꓸ ꓔꓳꓸ ꓛꓴ ꓗꓷ ꓐꓷ꓿ ꓖꓳ ꓡꓱ ꓢꓲ ꓠꓬꓲ ꓢꓲ-ꓣꓲ-ꓬ ꓐꓴ ꓝꓮꓲ ꓕꓲ ꓧꓪꓹ ꓙꓲꓽ ꓡ ꓟ BC 1300 ꓘꓳꓼ ꓛꓲ ꓖꓽ ꓡꓯꓼ ꓖꓽ ꓙꓲ ꓗꓪ ꓠꓬ ꓮ-ꓓ-ꓠꓲ-ꓣ-ꓣꓲ ꓪꓸ ꓔꓲ ꓬꓲ ꓧꓪꓸ ꓡꓰ ꓢꓲ ꓠꓲ ꓕꓱ ꓕꓲ ꓘꓴꓸ ꓔꓯ ꓬꓸ ꓚꓬꓸ ꓟ ꓟꓵꓽ ꓕꓲ ꓔꓶꓸ ꓐꓰ ꓕꓱ ꓡꓰ ꓢꓳꓽ ꓦꓴ ꓫꓵꓽ ꓙꓳ ꓐꓷ꓿ ꓐ-ꓐꓲ-ꓡꓷ ꓕꓲ ꓞꓲꓼ ꓗꓪ ꓠꓬ ꓮ-ꓫꓴ-ꓳ-ꓐ-ꓡꓲ ꓠꓬꓲꓽ ꓪꓸ ꓔꓲ ꓙꓲˍ ꓟ ꓞꓲꓼ ꓥ ꓐꓷ ꓢꓲ ꓠꓲ ꓖꓳ ꓕꓲ ꓞꓲꓼ ꓗꓪ ꓠꓬ ꓦ-ꓣ-ꓠ ꓡꓳ ꓒꓱ ꓠꓬ ꓙꓲ ꓙꓲ ꓬꓴꓸ ꓚꓬꓸ ꓟ ꓡꓳ ꓒꓱ ꓓꓽ ꓟ ꓕꓲ ꓟ ꓥ ꓐꓷ꓿ ꓖꓳ ꓡꓱ ꓢꓲ ꓠꓲ ꓑ-ꓫꓬ ꓪꓸ ꓔꓲ ꓐꓴ ꓙꓲˍ ꓟ ꓕꓲ ꓙꓲ ꓗꓪ ꓠꓬ ꓟꓲ-ꓓꓲ-ꓬ ꓪꓸ ꓔꓲ ꓐꓴ ꓗꓴ ꓠꓯꓸꓼ ꓗꓪ ꓬꓸ ꓚꓬꓸ ꓟ ꓟꓵꓽ ꓕꓲ ꓔꓶꓸ ꓕꓱ ꓡꓱ ꓗꓷ ꓡꓰ ꓫꓬꓼ ꓐꓷ꓿ ꓢꓯꓼ-ꓡꓱ-ꓢꓲ ꓕꓲ ꓞꓲꓼ ꓗꓪ ꓠꓬ ꓕꓱ ꓟ ꓠꓬ ꓢꓯꓼ-ꓡꓱ-ꓢꓲ ꓪꓸ ꓔꓲꓸ ꓐꓴ ꓟꓵꓽ ꓠꓯꓸꓼ ꓗꓪ ꓟ ꓬꓸ ꓚꓬꓸ ꓟ ꓕꓲ ꓔꓶꓸ ꓥ ꓐꓷ꓿ ꓣꓳ-ꓟ ꓪꓸ ꓔꓲꓸ ꓐꓴ ꓙꓲˍ ꓟ ꓙꓲꓻ ꓠꓬ BC 53 ꓘꓳꓼ ꓗꓪ ꓚꓳꓸ ꓠꓯꓸ ꓬꓲ ꓪꓴꓸ ꓔꓴ ꓡ ꓐꓷ ꓢꓲ ꓠꓲ ꓖꓳ ꓟ ꓠꓬ ꓣꓳ-ꓟ ꓪꓸ ꓔꓲꓸ ꓐꓴ ꓠꓯꓸꓼ ꓗꓪ ꓬꓸ ꓚꓬꓸ ꓟ ꓟꓵꓽ ꓕꓲ ꓔꓶꓸ ꓕꓱ ꓡꓱ ꓣꓱꓽ ꓫꓬꓼ ꓐꓷ ꓥ꓿ ꓖꓳ ꓡꓱ ꓢꓲ ꓠꓲ ꓲ-ꓢ-ꓡꓲ ꓙꓲ ꓠꓲꓹ ꓓꓵꓽ ꓡ ꓟ ꓲ-ꓢ-ꓡꓲ ꓞꓳ ꓤ ꓐꓴ ꓙꓲˍ ꓟ ꓙꓲ ꓗꓪ ꓠꓬ ꓟꓯ-ꓢꓴ-ꓑꓳ-ꓔꓲ-ꓟꓲ-ꓬ ꓗꓳ ꓪꓴꓸ ꓕꓲ ꓛꓱꓽ ꓗꓪ ꓟꓽ ꓓ ꓬꓸ ꓚꓬꓸ ꓟ ꓕꓲ ꓟ ꓕꓱ ꓡꓱ ꓣꓱꓽ ꓗꓷ ꓡꓰ ꓫꓬꓼ ꓐꓷ꓿ AD 1032 ꓘꓳꓼ ꓟꓽ ꓥ ꓠꓬ 1033 ꓘꓳꓼ ꓗꓪ ꓠꓬ ꓢ-ꓐꓲ-ꓬ ꓞꓳ ꓫꓵꓽ ꓐꓴ ꓡꓰ ꓫꓬꓹ ꓟ ꓪꓽ ꓘꓴ ꓠꓬ ꓒꓬꓱꓽ ꓗꓷ ꓟ ꓔꓯ ꓐꓬꓺ ꓡꓰˍ ꓟ ꓔꓯ ꓡꓳꓸ ꓟꓳˍ ꓡꓳ꓿ ꓖꓳ ꓡꓱ ꓢꓲ ꓠꓬꓲ ꓲ-ꓢ-ꓡꓲ ꓙꓲ ꓠꓲꓹ ꓐꓰ ꓙꓲ-ꓢꓴ ꓢꓲ ꓤ ꓐꓴ ꓙꓲ ꓠꓲꓹ ꓠꓬꓲꓽ ꓗꓴꓸ ꓚ ꓗꓪ ꓘꓴ-ꓢꓲ ꓢꓲ ꓡꓯꓽ ꓘꓳ ꓓꓶꓽ ꓡꓯꓽ ꓘꓳˍ ꓟ ꓙꓲꓽ ꓗꓪ ꓠꓬ ꓖꓳ ꓕꓲ ꓘꓴꓸ ꓗꓪ AD 1104 ꓘꓳꓼ 5 ꓦ ꓟ ꓫꓵꓽ ꓠꓬꓲ ꓕꓯ ꓢꓲ ꓡꓯꓽ ꓘꓳ ꓓꓶꓽ ꓡꓯꓽ ꓘꓳ ꓓꓽ ꓟ ꓐ-ꓡꓲ ꓬꓲꓽ ꓟ ꓘꓶꓽ ꓗꓪ ꓢꓲ ꓡꓯꓽ ꓘꓳ ꓐꓷ ꓢꓲ ꓠꓲ ꓖꓳ ꓟ ꓢꓲ ꓡꓯꓽ ꓘꓳˍ ꓟ ꓔꓯ ꓦ-ꓣ-ꓠ ꓢꓲ ꓡꓯꓽ ꓘꓳ ꓓꓶꓽ ꓡꓯꓽ ꓘꓳˍ ꓟ ꓐꓰ ꓕꓱ ꓡꓰ ꓟꓬꓱ ꓖꓶ ꓔ ꓐꓷ꓿ ꓕꓱ ꓟ ꓠꓬ ꓦ-ꓣ-ꓠ ꓡꓳ ꓒꓱ ꓚ ꓟꓲꓽ ꓥ ꓡꓳ꓿